ꓮꓽ ꓙꓵ ꓢꓴ ꓧꓪ ꓧꓪ ꓕꓱ ꓕꓲ ꓙꓵꓹ ꓢꓲꓽ ꓫꓬ ꓢꓴ ꓐꓴ ꓚꓱꓹ ꓔꓯ ꓢꓪꓸ ꓟ ꓙꓲꓽ ꓗꓪ ꓠꓬ ꓢꓲꓽ ꓫꓬ ꓟ ꓖꓣꓷ-ꓖꓳ-ꓣꓲ ꓓꓽ ꓖꓣꓷ ꓐꓯˍ ꓟ ꓔꓲ ꓒ ꓪꓸ ꓔꓲ ꓑꓳꓸ ꓖꓣꓷ-ꓖꓳ-ꓣꓲ ꓕꓲ ꓚꓱꓹ ꓔꓯ ꓟꓳꓸ ꓣꓳ ꓠ ꓠꓹ ꓓꓴ ꓬꓰ ꓡꓯ꓿ ꓔꓲ ꓒ ꓪꓸ ꓔꓲ ꓑꓳꓸ ꓖꓣꓷ-ꓖꓳ-ꓣꓲ ꓕꓲ ꓔꓯ ꓠꓬ ꓬꓲ ꓛꓱꓽ ꓟꓳꓻ ꓦꓬꓼ ꓠꓬꓲ ꓗꓹ ꓟ ꓟꓽ ꓢꓷꓸ ꓥ ꓟꓲ AD 540 ꓘꓳꓼ ꓛꓲ ꓕꓯ ꓛꓱꓽ ꓟꓳꓻ ꓫꓬꓼ ꓐꓷ꓿ ꓬꓲ ꓒ ꓠꓬ ꓖꓣꓷ-ꓖꓳ-ꓣꓲ-ꓳ ꓥ ꓐꓴ ꓢꓲ ꓠꓬꓲ ꓬꓲ ꓟꓹ ꓟ ꓠꓬ ꓢꓲ-ꓪꓲ-ꓬ ꓐꓯ ꓢꓴ ꓟ ꓥ ꓐꓷ꓿ ꓖꓣꓷ-ꓖꓳ-ꓣꓲ ꓔꓯ ꓛꓱꓽ ꓟꓳꓻ ꓗꓷ ꓟ ꓙꓲꓽ ꓗꓪ ꓠꓬ ꓣꓳ-ꓟ ꓟꓵꓽ ꓗꓪ ꓑꓲ-ꓡꓲ ꓐꓯˍ ꓟ ꓦꓯꓸ ꓑꓶꓽ ꓗꓪ ꓚꓳ ꓗ ꓡ ꓟ ꓠꓻ ꓫꓵꓽ ꓠꓻ ꓐꓶꓽ ꓓꓰ ꓕꓲ ꓫꓵꓽ ꓠꓬ ꓮ ꓗꓪ ꓛꓲ ꓛꓲ ꓗ ꓡ ꓐꓴ ꓢꓲ ꓠꓬꓲ ꓫꓸ ꓘꓳꓼ ꓟꓴꓽ ꓘꓳꓼ ꓓꓳ ꓡ ꓢꓲ ꓠꓲ ꓞꓳ ꓤ ꓮꓽ ꓟꓬꓹ ꓠꓬ ꓫꓸ ꓙꓵ ꓟꓶꓽ ꓙꓲ ꓓꓴ ꓮꓽ ꓟꓬꓹ ꓔꓳꓹ ꓜꓳꓽ ꓗꓷ ꓐꓷ꓿ ꓢꓲꓽ ꓫꓬ ꓟ ꓖꓣꓷ-ꓖꓳ-ꓣꓲ ꓬꓲ ꓐꓹ ꓐ ꓠꓬ ꓢꓲꓽ ꓒ ꓟꓬꓱꓽ ꓟꓯꓻ ꓟ ꓢꓰ-ꓠꓯ-ꓔ ꓐꓯˍ ꓟ ꓪ ꓔꓲ ꓒ ꓕꓲ ꓗꓪ ꓟꓬꓱꓽ ꓟꓯꓻ ꓢꓴ ꓢꓲꓽ ꓒ ꓓꓽ ꓥ ꓐꓷ꓿ ꓖꓣꓷ-ꓖꓳ-ꓣꓲ ꓠꓬ ꓟꓸ ꓐꓯˍ ꓟ ꓢꓲ ꓡꓲ ꓤ ꓔꓬ ꓢꓲ ꓠꓲ ꓪꓽ ꓘꓴˍ ꓟ ꓔꓲ ꓒ ꓐꓴ ꓜꓴ ꓗꓪ ꓟ ꓕꓲ ꓣꓳ ꓥ ꓐꓷ꓿ ꓬꓲ ꓠꓬ ꓝꓲ ꓓꓴ ꓮꓯ-ꓓꓲ-ꓣꓳ ꓟꓬꓱꓺ ꓗꓪ ꓐꓰ ꓟꓸ ꓐꓯˍ ꓟ ꓢꓲ ꓡꓲ ꓤ ꓔꓬ ꓢꓲ ꓠꓲ ꓪꓽ ꓘꓴˍ ꓟ ꓔꓲ ꓒ ꓜꓴ ꓔꓯ ꓔꓶ ꓫꓬꓼ ꓐꓷ꓿ ꓖꓳ ꓡꓱ ꓢꓲ ꓠꓬꓲ ꓬꓲ ꓠꓬ ꓖꓳ ꓡꓱ ꓢꓲ ꓡꓲ ꓤ ꓔꓬ ꓢꓲ ꓪꓽ ꓘꓴˍ ꓟ ꓜꓴ ꓗꓪ ꓐꓰ ꓓꓳ ꓡ ꓕꓯ ꓬꓲ ꓠꓬ ꓔꓲ ꓒ ꓪꓸ ꓔꓲ ꓕꓱ ꓡꓰ ꓒꓬꓱꓼ ꓡꓳ ꓫꓵꓽ ꓥ ꓐꓷ꓿ ꓬꓲ ꓠꓬ AD 590 11 ꓦ ꓟ 3 ꓠꓬꓲ ꓕꓯ ꓔꓲ ꓒ ꓪꓸ ꓔꓲ ꓒꓬꓱꓼ ꓡ ꓢꓲ ꓠꓲ AD 604 ꓘꓳꓼ 3 ꓦ ꓟ 12 ꓠꓬꓲ ꓗꓪ ꓛꓲ ꓔꓲ ꓒ ꓪꓸ ꓔꓲ ꓣꓴ ꓫꓬꓼ ꓐꓷ꓿ ꓬꓲ ꓠꓬ ꓣꓳ-ꓟ ꓗꓪ ꓔꓬ ꓢꓲ ꓠꓲ ꓘꓴ ꓞꓳ ꓪꓴꓽ ꓡ ꓟꓴ ꓡ ꓠ ꓪꓴ-ꓢ ꓖꓶ ꓓꓳ ꓫꓱꓹ ꓓꓳ ꓚ ꓟ ꓔꓯ ꓮꓽ ꓘꓶꓸ ꓠꓲꓹ ꓟ ꓐ ꓢꓴ ꓕꓲ ꓣꓳ ꓥ ꓐꓷ꓿ ꓬꓲ ꓠꓬ ꓮꓯ-ꓖ-ꓡꓳ-ꓢꓯꓼ-ꓢꓳ ꓐꓯˍ ꓟ ꓲ-ꓡ ꓗꓴꓷꓼ ꓗꓪ ꓟ ꓞꓳ ꓫꓵꓽ ꓞꓳ ꓙꓲꓽ ꓐꓴ ꓔꓯ ꓙꓲ-ꓢꓴ ꓢꓲ ꓤ ꓒꓬꓱꓼ ꓡ ꓠ ꓪꓴ-ꓢ ꓖꓶ ꓓꓳ ꓫꓱꓹ ꓓꓳ ꓔꓯ ꓚꓬꓴ ꓫꓬꓼ ꓐꓷ ꓥ꓿ ꓖꓳ ꓟ ꓡꓰ ꓟꓽ ꓢꓲ ꓢꓲꓽ ꓫꓬ ꓟ ꓖꓣꓷ-ꓖꓳ-ꓣꓲ ꓠꓬ ꓟꓴꓽ ꓖꓪ ꓢꓯꓼ ꓚꓱꓹ ꓓꓯ ꓟꓳꓸ ꓮꓽ ꓘꓶꓸ ꓟꓬꓱ ꓙꓳˍ ꓟ ꓔꓲ ꓒ ꓪꓸ ꓔꓲ ꓕꓲ ꓣꓳ ꓥ ꓐꓷ꓿ ꓬꓲ ꓠꓬ ꓟꓴꓽ ꓖꓪ ꓢꓯꓼ ꓮꓽ ꓟꓬꓹ ꓔꓯ ꓐꓳ ꓦ ꓟ ꓙꓳ ꓐꓷ꓿ ꓪꓽ ꓘꓴˍ ꓕꓯ ꓜꓳꓽˍ ꓟ ꓟꓴꓽ ꓖꓪ ꓮꓽ ꓟꓬꓹ ꓔꓯ ꓐꓳ ꓫꓬꓼ ꓐꓷ꓿ ꓬꓲ ꓐꓳˍ ꓟ ꓟꓴꓽ ꓖꓪ ꓗꓪ ꓠꓬ ꓠꓲꓹ ꓫꓸ ꓟꓬ ꓫꓸ ꓓꓴ ꓞꓳ ꓤ ꓫꓵꓻ ꓕꓯ ꓖꓪˍ ꓟ ꓟꓴꓽ ꓖꓪ ꓗꓸ ꓛꓲˍ ꓕꓯ ꓖꓪˍ ꓟ ꓟꓴꓽ ꓖꓪ ꓕꓱ ꓡꓱ ꓫꓵꓽ ꓟꓴꓽ ꓖꓪ ꓢꓯꓼ ꓮꓽ ꓟꓬꓹ ꓔꓯ ꓐꓳ ꓢꓴ ꓕꓲ ꓣꓳ ꓥ ꓐꓷ꓿ ꓬꓲ ꓡꓰ ꓐꓳ ꓔ ꓟ ꓔꓯ ꓠꓬꓲꓸ ꓠꓬꓲ ꓗꓪ ꓛꓲ ꓘꓴ ꓞꓳ ꓠꓬ ꓜꓳꓽ ꓔꓬ ꓟ ꓥ ꓡꓳ꓿ ꓢꓲꓽ ꓫꓬ ꓟ ꓖꓣꓷ-ꓖꓳ-ꓣꓲ ꓠꓬ ꓕꓳ ꓶ ꓐꓳ ꓔꓲ ꓢꓲ ꓥ ꓟꓬ ꓮꓽ ꓘꓶꓸ ꓟꓬꓱ ꓙꓳˍ ꓟ ꓔꓲ ꓒ ꓪ ꓔꓲ ꓕꓲ ꓣꓳ ꓥ ꓐꓷ꓿ ꓖꓳ ꓡꓱ ꓢꓲ ꓠꓬꓲ ꓬꓲ ꓡꓰ ꓐꓳˍ ꓟ ꓕꓶꓽ ꓑꓶ ꓮꓽ ꓟꓬꓹ ꓠꓬ ꓘꓴ ꓢꓳ ꓠꓯꓸꓼ ꓗꓪ ꓟꓬꓱ ꓮꓽ ꓘꓶꓸ ꓙꓳˍ ꓟ ꓐꓳ ꓔ ꓟ ꓕꓶꓽ ꓑꓶ ꓥ ꓐꓷ꓿ ꓟꓬꓽ ꓙꓲ ꓐꓷ ꓠꓬꓲ ꓬꓲ ꓠꓬ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴˍ ꓐꓰ ꓝꓸ ꓡꓯꓽ ꓘꓳˍ ꓟ ꓓꓯ-ꓡꓳꓸ ꓐꓯˍ ꓟ ꓚꓱꓹ ꓔꓯ ꓟꓳꓸ ꓐꓳˍ ꓟ ꓪꓴꓸ ꓠꓬꓲ ꓠꓯ ꓮꓽ ꓘꓶꓸ ꓟꓬꓱ ꓙꓳˍ ꓢꓴ ꓕꓲ ꓣꓳ ꓥ ꓐꓷ꓿ ꓬꓲ ꓔꓯ ꓠꓬ ꓠꓬꓲꓸ ꓠꓬꓲ ꓗ-ꓔꓳ-ꓡꓲ ꓘꓴ ꓞꓳ꓾ ꓮꓳ-ꓔꓳ-ꓓꓳ ꓘꓴ ꓞꓳ꓾ ꓲ-ꓡꓲ-ꓗꓷ ꓘꓴ ꓞꓳ꓾ ꓡꓴ-ꓓ-ꓣꓷ ꓘꓴ ꓞꓳ ꓮꓽ ꓟꓬꓹ ꓠꓬ ꓒꓵꓽ ꓗꓹ ꓬꓰ ꓔꓬ ꓟ ꓢꓲꓽ ꓫꓬ ꓢꓴ ꓕꓲ ꓣꓳ ꓥ ꓐꓷ꓿ ꓬꓲ ꓠꓬ AD 604 ꓘꓳꓼ 3 ꓦ ꓟ 10 ꓠꓬꓲ ꓗꓪ ꓟꓽ ꓠꓬꓹ ꓡꓰ ꓢꓲ ꓠꓬꓲ ꓬꓲ ꓪꓴꓽ ꓔꓳ ꓔꓯ ꓠꓬ ꓝꓲ ꓓꓴ ꓒꓲ-ꓕꓱ ꓪꓽ ꓘꓴ ꓦꓲ ꓓꓽ ꓟ ꓥ ꓟ ꓣꓳ-ꓟ ꓡꓳ ꓒꓱ ꓗꓪ ꓪꓽ ꓘꓴ ꓦꓲ ꓓꓽ ꓟ ꓗꓪ 1606 ꓘꓳꓼ ꓕꓯ ꓪꓴꓸ ꓗꓪ ꓚꓲꓸ ꓢꓲ ꓔꓵꓸ ꓫꓬꓼ ꓐꓷ꓿ ꓬꓲ ꓑꓮꓲ ꓦꓬꓼ ꓠꓬꓲ ꓠꓬ 11 ꓦ ꓟ 3 ꓠꓬꓲ ꓕꓯ ꓥ ꓐꓷ꓿ ꓕꓱ ꓟ ꓠꓬ ꓢꓲꓽ ꓫꓬ ꓟ Gregory the Great ꓐꓯˍ ꓟ ꓖꓣꓷ-ꓖꓳ-ꓣꓲ ꓕꓲ ꓚꓱꓹ ꓥ ꓡꓳ꓿